ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓮ ꓣꓱꓽ ꓡꓲ ꓢꓴ ꓢꓰꓽ ꓔꓯ ꓠ ꓠꓹ ꓢꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓗꓪ ꓣꓳ ꓑ ꓙꓽ ꓪ ꓟꓶ ꓠꓹ ꓟ ꓠꓬ ꓠꓬꓲꓸ ꓠꓬꓲ ꓟ ꓢꓲ ꓫꓬ ꓓꓴ ꓓꓵ ꓕ ꓟ ꓔꓲ ꓒ ꓪ ꓔꓲ ꓢꓲ ꓙ ꓟꓳ ꓙ ꓧꓶ ꓢꓲ ꓙ ꓟꓳ ꓙ ꓚꓱꓹ ꓐꓰ ꓟꓴ ꓗꓪ ꓡꓰ ꓫꓴ ꓔꓯ ꓣꓳ ꓐꓳ ꓠ ꓠꓹ ꓪ ꓔꓴ ꓥꓳ꓿ ꓔ ꓪꓴꓸ ꓠꓬ ꓙ ꓢꓲ ꓠꓽ ꓠ ꓣꓳ ꓗꓪ ꓐꓰ ꓠꓬꓲꓸ ꓠꓬꓲ ꓟ ꓢꓲ ꓫꓬ ꓓꓴ ꓝꓲ ꓔꓯ ꓓꓵ ꓓ ꓖꓶ ꓩꓴ ꓡ ꓥꓳ꓿ ꓠ ꓠꓹ ꓘꓳ ꓣꓴ ꓢꓴ ꓦ ꓢꓰ ꓪ ꓣꓳ ꓓꓴ ꓬꓲ ꓡꓯ꓿ ꓮꓽ ꓙꓵ ꓢꓴ ꓧꓪ ꓧꓪ꓿ ꓮꓸ ꓓꓲꓽ ꓗꓸ ꓚ ꓟ ꓠꓽ ꓥꓪ ꓠꓬꓲ ꓠꓯꓼ ꓠꓲ ꓝꓲ ꓗꓪ ꓣꓳ ꓑ ꓙꓽ ꓪ ꓟ ꓢꓲ ꓫꓬ ꓕꓳ ꓬꓲ ꓝꓲ ꓥꓯ꓿ ꓟꓽ ꓘꓳ ꓕꓳ 6 ꓕꓱ 14 ꓝꓲ ꓗꓪ ꓐꓰ 29 ꓝꓲ ꓗꓪ ꓛꓲ ꓥ ꓡꓳ꓿ ꓬꓰ-ꓢꓴ ꓬꓲ ꓓꓳꓽ ꓠꓬ ꓮ ꓡꓲ ꓗꓪ ꓟꓲ ꓚ ꓒꓬꓱ ꓙꓰ ꓠꓬ ꓩꓴ-ꓡꓲ ꓪ ꓔꓲˍ ꓟꓲ ꓑ ꓙꓽ ꓟꓶˍ ꓡꓳ꓿ ꓕꓲ ꓐꓱ ꓠꓬ ꓗꓳ ꓓꓴ ꓔꓲꓹ ꓖꓶ ꓢꓴ ꓬꓳ-ꓦ ꓠꓽ ꓫꓵꓻ ꓗꓪ ꓐꓰ ꓢꓯꓸ ꓬꓲꓼ ꓡ ꓢꓲ ꓪꓽ ꓠꓬꓲˍ ꓟ ꓓꓴꓽ ꓙꓽ ꓟꓶ ꓓꓴ ꓟꓬꓱꓽ ꓕꓲ ꓟꓬ ꓬꓰ ꓔꓬ ꓟ ꓥꓳ ꓐꓯˍ ꓡꓳ꓿ ꓕꓲ ꓐꓱ ꓠꓽ ꓬꓲ ꓠꓬ ꓬꓲ-ꓡꓲ-ꓬ ꓥꓳ ꓐꓯˍ ꓡꓳ꓿ ꓝꓮꓲ ꓕꓲ ꓐꓱ ꓠꓬ ꓬꓲ ꓠꓽ ꓮꓽ ꓠꓱ ꓗꓪ ꓟ ꓟꓷꓽ ꓠꓷꓹ ꓝꓸ ꓢꓴ ꓐꓴ ꓡꓰ ꓐꓰ ꓗꓹ ꓟ ꓕꓲ ꓣꓳ ꓥꓳ ꓐꓯˍ ꓡꓳ꓿ ꓖꓳ ꓡꓱ ꓥ ꓟꓲ ꓩꓴ-ꓡꓲ ꓑ ꓙꓽ ꓕꓯ ꓥꓪ ꓡꓰ ꓪꓴꓸ ꓓꓴ ꓓꓶ ꓗꓷ ꓢꓴ ꓬꓳ-ꓦ ꓠꓽ ꓫꓵꓻ ꓗꓪ ꓐꓰ ꓢꓯꓸ ꓬꓲꓼ ꓡ ꓐꓷˍ ꓐꓯˍ ꓡꓳ꓿ ꓮ ꓡꓲꓳ ꓐꓯ ꓠꓬ ꓩꓴ-ꓡꓲ ꓠꓽ ꓬꓲ ꓠꓬꓲ ꓤ ꓤ ꓟꓶ ꓩꓴ-ꓡꓳ-ꓓꓲ ꓔꓯ ꓫꓸ ꓟ ꓑꓶꓸ ꓓꓴ ꓬꓳ-ꓦ ꓡꓰ ꓬꓲ ꓔꓯ ꓠꓴ ꓠꓬꓲ ꓤ ꓤ ꓟꓶ ꓔꓯ ꓫꓸ ꓟ ꓠꓬ ꓬꓲ ꓡꓲꓽ ꓟꓽ ꓙꓳ ꓐꓰ ꓐꓯ ꓖꓶ ꓗꓷ ꓠꓬ ꓩꓴ-ꓡꓲ ꓬꓲ ꓚꓲ ꓛꓬ ꓡꓰ ꓕꓴ ꓪꓽ ꓗꓷ ꓗꓷ ꓢꓲ ꓣꓳ-ꓦ ꓔꓯ ꓣꓳ ꓐꓱ ꓗꓷ ꓟ ꓥ ꓡꓳ꓿ ꓩꓴ-ꓡꓳ-ꓓꓲ ꓠꓬ ꓣꓳ-ꓦ ꓔꓯ ꓠꓲꓹ ꓟ ꓟꓽ ꓢ ꓠꓬ ꓬꓲ ꓔꓯ ꓢꓰꓼ ꓠꓲꓹ ꓫꓵˍ ꓟꓲ ꓢꓰꓼ ꓟꓶ ꓟꓽ ꓘꓴ꓿ ꓖꓳ ꓡꓱ ꓥ ꓟꓲ ꓬꓳ-ꓦ ꓠꓽ ꓔꓱꓹ ꓜꓳꓽ ꓢꓴˍ ꓐꓰ ꓢꓲꓽ ꓫꓬ ꓢꓴ ꓕꓲ ꓣꓳ ꓥ ꓟ ꓩꓴ-ꓡꓲ ꓢꓷꓸ ꓠꓬ ꓬꓲ ꓔꓯ ꓜꓳ ꓒꓴꓽ ꓢꓲ ꓮ ꓡꓲ ꓟꓽ ꓗꓷ ꓡꓰ ꓝꓲ꓿ ꓣꓳ-ꓦ ꓐꓯ ꓘꓶꓽ ꓔꓯ ꓩꓴ-ꓡꓲ ꓑ ꓙꓽˍ ꓕꓯ ꓬꓲ ꓠꓲꓹ ꓟ ꓗꓪ ꓮꓽ ꓘꓶꓸ ꓓꓴꓽ ꓙꓽ ꓫꓸˍ ꓟꓲ ꓠꓲꓹ ꓒꓴ ꓒꓴˍ ꓐꓰ ꓬꓲ ꓔꓯ ꓠ ꓠꓹ ꓖꓶˍ ꓟ ꓥ ꓡꓳ꓿ ꓮꓽ ꓘꓶꓸ ꓗꓸ ꓘꓳˍ ꓟ ꓦꓰꓼ ꓠꓬꓲ ꓓꓽ ꓟ ꓕꓲ ꓠꓬꓲ ꓛꓲ ꓡꓳ꓿ ꓖꓳ ꓟ ꓠꓬ ꓩꓴ-ꓡꓲ ꓦꓵꓻ ꓦꓰꓼ ꓠꓬꓲ ꓥ ꓡꓳ꓿ ꓖꓳ ꓕꓲ ꓠꓬꓲ ꓗꓪ ꓬꓲ ꓡꓰ ꓬꓲ ꓢꓲꓽ ꓒ ꓐꓴ ꓐꓰ ꓟꓯꓼ ꓢꓲꓽ ꓒ ꓐꓴ ꓐꓰ ꓖ-ꓡꓲ-ꓡꓲ ꓟꓴꓽ ꓗꓪ ꓟ ꓞꓳ ꓪꓴꓽ ꓞꓳ ꓔꓲ ꓐꓴ ꓔꓯ ꓜꓻ ꓕꓲ ꓜꓽ ꓘꓴ ꓖꓶ ꓜꓻ ꓔꓬ ꓡꓳ꓿ ꓩꓴ-ꓡꓳ-ꓓꓲ ꓬꓲ ꓮꓸ ꓟꓲꓸ ꓓꓴꓽ ꓙꓰ ꓢꓲ ꓖꓪ ꓛꓲ ꓗꓷˍ ꓠꓬꓲ ꓩꓴ-ꓡꓲ ꓐꓰ ꓬꓯꓸ ꓐꓰ ꓕꓲ ꓪꓺꓼ ꓜꓽ ꓜꓽ ꓢꓴ ꓮꓽ ꓙꓵ ꓠꓲꓹ ꓒꓴ ꓡꓰ ꓠꓬꓲ ꓪ ꓔꓲ ꓡꓰ ꓜꓽ ꓟꓶ ꓡꓰ ꓔꓯ ꓠꓴ ꓠꓴꓻˍ ꓟ ꓮꓸ ꓫꓵ ꓓꓰꓽˍ ꓟꓲ ꓠꓴ ꓔꓯ ꓥꓪ ꓖꓶˍ ꓥꓳ ꓐꓰ ꓖꓶˍ ꓡꓳ꓿ ꓖꓳ ꓟ ꓡꓰ ꓟꓽ ꓞꓲ ꓜꓽ ꓟꓶ ꓡꓰ ꓟꓲꓽ ꓙꓰ ꓗꓪ ꓬꓲ ꓪꓴꓼ ꓢꓲ ꓠꓴ ꓥꓪ ꓔꓯ ꓮꓸ ꓫꓵˍ ꓟꓲ ꓓꓰꓽ ꓡꓯ ꓥꓪ ꓗꓴꓷꓼ ꓕꓲ ꓐꓱˍ ꓟꓲ ꓠꓴ ꓔꓯ ꓖꓶˍ ꓥꓳ ꓐꓰ ꓖꓶˍ ꓡꓳ꓿ ꓜꓽ ꓟꓶ ꓡꓰ ꓠꓽ ꓓꓴꓽ ꓙꓰ ꓢꓲ ꓬꓲ ꓟꓹ ꓟ ꓔꓯ ꓥꓪ ꓮꓸ ꓫꓵ ꓓꓰꓽ ꓬꓰ ꓠꓯꓹ ꓡ ꓐꓰ ꓠ ꓠꓬꓹ ꓕꓯ ꓖꓳ ꓓꓱ ꓔꓲꓹ ꓒ ꓬꓳ-ꓦ ꓪꓴꓸ ꓓꓴ ꓓꓰꓽ ꓬꓰ ꓐꓰ ꓖꓶˍ ꓡꓳ꓿ ꓬꓲ ꓠꓽ ꓞꓼ ꓐꓰ ꓪ ꓔꓲ ꓔꓬ ꓗꓪ ꓓꓴꓽ ꓡꓰ ꓢꓲ ꓖꓳ ꓓꓱ ꓔꓲꓹ ꓒ ꓬꓳ-ꓦ ꓪꓴꓸ ꓓꓴ ꓓꓶ ꓖꓶ ꓢꓲ ꓐꓰ ꓗꓪ ꓗꓷ ꓔꓯ ꓡ ꓠꓹ ꓟ ꓔꓯ ꓥꓪ ꓠꓴꓻˍ ꓡꓳ ꓐꓰ ꓐꓯ ꓖꓶˍ ꓡꓳ꓿ ꓖꓳ ꓕꓯ ꓪ ꓔꓲ ꓠꓬ ꓮꓽ ꓘꓶꓸ ꓠꓲꓹ ꓟ ꓫꓸˍ ꓟꓲ ꓬꓲ ꓪꓴꓽ ꓘꓶꓽˍ ꓐꓰ ꓬꓲ ꓡꓲꓽ ꓘꓴ ꓔ ꓟ ꓪꓰ ꓤ ꓐꓴ ꓪꓴꓸ ꓠꓬꓲ ꓟꓽ ꓖꓶ ꓬꓲꓻ ꓟꓽ ꓠ ꓗꓷ ꓡꓰꓳ꓿ ꓖꓳ ꓡꓱ ꓠꓬ ꓞꓼ ꓐꓰ ꓪ ꓔꓲ ꓡꓰ ꓬꓲ ꓟꓯꓼ ꓕꓲ ꓣꓳ ꓔꓯ ꓝꓲ ꓩꓴ ꓗꓷ ꓢꓲ ꓬꓳ-ꓦ ꓪꓴꓸ ꓓꓴ ꓓꓶ ꓔꓯ ꓡ ꓠꓹ ꓟ ꓕꓴ ꓪꓽ ꓖꓶ ꓗꓷ ꓠꓬꓲ ꓟꓯꓼ ꓕꓲ ꓣꓳ ꓠꓽ ꓐꓱ ꓓꓴ ꓗꓪ ꓙꓰ ꓢꓲ ꓬꓳ-ꓦ ꓪꓴꓸ ꓓꓴ ꓓꓶ ꓗꓷꓳ꓿ ꓬꓳ-ꓦ ꓪꓴꓸ ꓓꓴ ꓠꓬ ꓐꓰ ꓗꓪ ꓗꓷ ꓔꓯ ꓡ ꓢꓲ ꓜꓽ ꓟꓶ ꓡꓰ ꓔꓯ ꓖꓶ ꓗꓷ ꓠꓬꓲ ꓬꓲ ꓡꓰ ꓬꓲ ꓟꓹ ꓟ ꓔꓯ ꓖꓶ ꓬꓰˍ ꓡꓳ꓿ ꓬꓳ-ꓦ ꓬꓲ ꓛꓳꓽ ꓒꓯꓹ ꓐꓴ ꓐ ꓙꓽ ꓗꓷ ꓠꓬꓲ ꓬꓲ ꓪꓽ ꓡ ꓢꓲ ꓬꓲ ꓫꓵꓻ ꓟꓳ ꓑꓱꓸ ꓔꓯ ꓙꓰ ꓢꓲ ꓠꓬꓲ ꓓꓴ ꓗꓷꓳ꓿ ꓮ ꓟꓶ ꓪꓰ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿ ꓕꓲ ꓕꓲ ꓐ ꓗꓪ ꓠꓬ ꓢꓲ-ꓢꓲ-ꓡꓲ-ꓬ ꓕꓲ ꓣꓳ ꓡꓰ ꓐꓰ ꓟ ꓖꓶ ꓡ ꓟ ꓕꓲ ꓒ ꓪ ꓔꓲ ꓢꓲ ꓙ ꓟꓳ ꓙ ꓙꓱ ꓔꓯ ꓠꓻ ꓠꓹ ꓘꓳ ꓣꓴ ꓓꓴ ꓬꓲ ꓡꓯ꓿ ꓡꓳ ꓬꓲ ꓟ ꓠꓽ ꓦꓲ ꓠꓬ ꓮꓸ-ꓙꓬ-ꓡꓴ-ꓢ ꓪꓽ ꓗꓴ ꓙꓲ ꓗꓪ ꓕꓲ ꓒ ꓪ ꓔꓲ ꓡꓲ ꓣꓳ ꓢꓲ ꓡꓲ ꓡꓲ ꓙꓲ-ꓢꓴ ꓢꓲ ꓤ ꓐꓴ ꓗꓪ ꓐꓰ ꓮ ꓕꓯ ꓟꓲ ꓧꓪ ꓛꓲ ꓢꓲ ꓔꓬ ꓠꓹ ꓟ ꓟꓬꓽ ꓠꓬꓲ ꓣꓳ ꓚꓬ ꓟ ꓚꓱꓹ ꓔꓯ ꓡꓰ ꓢꓰꓼ ꓕꓴ ꓠꓹ ꓟ ꓐꓰ ꓪꓴ-ꓢ ꓟꓲꓽ ꓕꓲ ꓗꓪ ꓣꓳ ꓠꓬ ꓮ ꓟꓬ ꓛꓲ ꓒꓴ ꓡꓳꓹ ꓬꓰˍ ꓟ ꓔꓯ ꓮ ꓕꓯ ꓟꓲ ꓟꓽ ꓟꓲ ꓠꓹ ꓟ ꓢꓯꓼ ꓖꓶ ꓔ ꓡꓳ꓿ ꓣꓳ ꓔꓯ ꓫꓱꓸ ꓤ ꓠꓲꓹ ꓠꓴˍ ꓟ ꓪꓴ-ꓢ ꓐꓰ ꓜꓲ ꓡꓴ ꓘꓳ ꓠꓹ ꓟ ꓠꓬ ꓕꓲ ꓠꓬꓲ ꓡꓰ ꓕꓲ ꓠꓬꓲ ꓪꓽ ꓘꓴ ꓠꓹ ꓟ ꓐꓰ ꓓꓳꓽ ꓙ ꓔꓱꓹ ꓕ ꓠꓹ ꓟ ꓬꓲ ꓙꓵꓹ ꓖꓶ ꓠꓹ ꓟ ꓕꓲ ꓐꓽ ꓪ ꓔꓲ ꓡꓰ ꓐꓰ ꓔ ꓡꓳ꓿ ꓢꓲ ꓫꓬ ꓕꓳ ꓬꓳ-ꓦ ꓕꓳ ꓗꓪ ꓐꓰ ꓬꓳ-ꓦ ꓡꓰ ꓢꓲ ꓒꓽ ꓬꓰ-ꓢꓴ ꓔꓯ ꓪꓴ-ꓢ ꓬꓲ ꓮ ꓣꓳ ꓤ ꓟꓲ ꓠꓲ ꓗꓪ ꓟ ꓝꓴꓲ ꓣꓴ ꓦ ꓢꓴ ꓠꓬ ꓬꓲ ꓥ ꓡꓳ ꓐꓯˍ ꓟ ꓢꓲ ꓫꓬ ꓕꓳ ꓝꓮꓲ ꓐꓰ ꓔꓱꓹ ꓕ ꓖꓶ ꓗꓷ ꓟ ꓥ ꓡꓳ꓿ ꓬꓳ-ꓦ ꓠꓬ ꓢꓲ ꓒꓽ ꓬꓰ-ꓢꓴ ꓔꓯ ꓝꓴꓲ ꓣꓴ ꓦ ꓖꓶ ꓢꓴˍ ꓐꓰ ꓐꓰ ꓢꓲ ꓢꓲ ꓒꓽ ꓠꓬ ꓪꓴ-ꓢ ꓥ ꓟ ꓐꓰ ꓬꓲ-ꓢꓷ-ꓡꓰ-ꓡ ꓞꓳ ꓐꓴ ꓛꓳ ꓫꓱꓽ ꓠꓹ ꓟ ꓙꓵꓽ ꓪ ꓔꓯ ꓬꓲ ꓟꓳꓸ ꓖꓶ ꓗꓷ ꓟ ꓥꓳ꓿ ꓗꓸ ꓠꓯ ꓬꓲ ꓟꓬꓱꓽ ꓓꓳ ꓡꓰ ꓠꓬ ꓥꓪ ꓗꓸ ꓠꓯꓸ ꓢꓲ ꓗꓪ ꓡ ꓞꓳ ꓕꓲ ꓣꓳ ꓡ ꓥꓳ꓿ ꓬꓲ ꓠꓽ ꓥꓪ ꓕꓲ ꓢꓲ ꓪꓽˍ ꓟ ꓥ ꓡꓳ꓿ ꓮ ꓡꓲꓳ ꓐꓰ ꓠꓬ ꓥꓪ ꓟꓽ ꓙꓳ ꓕꓯ ꓡꓰ ꓬꓲ ꓙꓳ ꓔꓬ ꓡꓳ ꓐꓰ ꓢꓲ ꓙ ꓟꓳ ꓙ ꓗꓷ ꓟ ꓥꓳ꓿ ꓬꓳ-ꓦ ꓠꓬ ꓡ ꓞꓳ ꓐꓴ ꓗꓪ ꓐꓰ ꓠꓴ ꓠꓲꓹ ꓪ ꓟꓶ ꓡꓰ ꓢꓴ ꓥ ꓢꓲ ꓙꓱ-ꓣꓴ-ꓢ-ꓡꓱ ꓗꓪ ꓐꓰ ꓙꓵꓽ ꓪ ꓙꓳ ꓢꓴ ꓐꓴ ꓥ ꓟꓲ ꓬꓲ ꓔꓯ ꓙꓳˍ ꓟ ꓗꓪ ꓛꓲ ꓟꓬꓱ ꓓꓳꓽ ꓙꓳˍ ꓡꓳ꓿ ꓬꓲ ꓖꓳ ꓡꓱ ꓟꓬꓱ ꓓꓳꓽ ꓙꓳˍ ꓟ ꓔꓯ ꓣꓱꓽ ꓢꓲ ꓧꓪꓸ ꓡꓰˍ ꓟ ꓐꓰ ꓡ ꓞꓳ ꓐꓴ ꓠꓲꓹ ꓠꓴˍ ꓟ ꓔꓯ ꓜꓻ ꓠꓬꓲ ꓫꓵꓽ ꓠꓬꓲ ꓡ ꓟ ꓗꓪ ꓐꓰ ꓬꓲ ꓟꓽ ꓞꓳ ꓡꓰ꓿ ꓬꓳ-ꓦ ꓠꓬ ꓢꓲ ꓒꓽ ꓬꓰ-ꓢꓴ ꓟꓲ ꓕꓲ ꓗꓪ ꓛꓲ ꓛꓲ ꓔꓱꓹ ꓛꓲ ꓛꓲ ꓣꓳ ꓢꓴ ꓙꓽ ꓣꓳ ꓢꓴ ꓕꓲ ꓣꓳ ꓐꓰ ꓘꓳ ꓣꓳ ꓢꓴ ꓢꓲ ꓒꓽ ꓬꓰ-ꓢꓴ ꓪꓴꓽ ꓓꓲ ꓡꓰ ꓟ ꓔꓯ ꓬꓲ ꓔꓶ ꓖꓶˍ ꓟ ꓥ ꓡꓳ꓿ ꓬꓳ-ꓦ ꓠꓬ ꓛꓲ ꓛꓲ ꓔꓱꓹ ꓛꓲ ꓛꓲ ꓢꓲ ꓒꓽ ꓐꓱ ꓶ ꓙꓽ ꓖꓶ ꓠꓹ ꓟ ꓝꓲ ꓟꓶ ꓢꓴ ꓥ ꓡꓳ꓿ ꓢꓲ ꓒꓽ ꓬꓰ ꓡ ꓕꓯ ꓗꓹ ꓛꓲˍ ꓟ ꓐꓰ ꓙꓽ ꓣꓳˍ ꓟ ꓐꓰ ꓪꓴ-ꓢ ꓬꓲ ꓔꓬ ꓟ ꓔꓯ ꓢꓷꓸ ꓠꓹ ꓟ ꓬꓲ ꓔꓯ ꓬꓲ ꓔꓶ ꓖꓶˍ ꓡꓳ꓿ ꓮ ꓟꓶ ꓜꓶ ꓣꓳ ꓐꓱ ꓶ ꓬꓲ ꓢꓷꓸ ꓙ ꓟꓳ ꓙ ꓗꓷ ꓟ ꓠꓬ ꓮ ꓟꓬ ꓛꓲ ꓣꓳ ꓚꓬ ꓡ꓿ ꓞꓳ ꓤ ꓠꓬ ꓚꓲ ꓛꓬ ꓔꓯ ꓗꓹ ꓛꓲ ꓡꓲ ꓝꓲˍ ꓡꓳ ꓐꓰ ꓢꓷꓸ ꓡꓲ ꓝꓲˍ ꓟ ꓟꓬꓱ ꓓꓳꓽ ꓙꓳˍ ꓟ ꓠꓯꓸꓼ ꓗꓪ ꓡꓰ ꓛꓳ ꓙꓰ ꓔꓬ ꓥ ꓟꓲ ꓬꓲ ꓟꓶꓽ ꓗꓪ ꓫꓸ ꓓꓴˍ ꓐꓰ ꓟꓽ ꓫꓱˍ ꓟ ꓡꓰ ꓔꓳ ꓣꓳ ꓡꓲ ꓟ ꓕꓱ ꓟ ꓠꓬ ꓕꓶꓻ ꓞꓹ ꓟ ꓟꓽ ꓙꓳ꓿ ꓠꓲꓹ ꓟ ꓐꓬ ꓡꓰˍ ꓟ ꓘꓳ ꓣꓳ ꓔ ꓟ ꓞꓳ ꓜꓳ ꓙꓱ ꓙꓻ ꓡꓯꓽ ꓘꓳ ꓚꓱꓹ ꓡꓰ ꓥ ꓡꓳ꓿ ꓔꓱꓹˍ ꓟ ꓠꓲꓹ ꓗꓪ ꓠꓬ ꓣꓳ ꓠꓬ ꓕꓱ ꓟ ꓡꓰ ꓐꓰ ꓮ ꓟꓴ ꓕꓲ ꓕ ꓗꓹ ꓛꓲ ꓓꓴ ꓔꓯ ꓟꓽ ꓣꓳ ꓬꓰˍ ꓡꓳ꓿ ꓣꓳ ꓗꓹ ꓛꓲ ꓓꓴˍ ꓐꓰ ꓪꓴꓽ ꓓꓲ ꓡꓰˍ ꓟ ꓠꓬ ꓕꓲ ꓑꓹ ꓤ ꓟꓬꓱ ꓓꓳꓽ ꓙꓳˍ ꓟ ꓧꓪꓸ ꓡꓰˍ ꓟ ꓐꓯˍ ꓟ ꓜꓻ ꓠꓬꓲ ꓓꓴ ꓠꓯꓸꓼ ꓗꓪ ꓬꓲ ꓚꓰ ꓟꓽ ꓣꓳ꓿ ꓟꓴꓽ ꓗꓪ ꓗꓪ ꓔꓬ ꓟ ꓪꓴ-ꓢ ꓠꓴ ꓠꓲꓹ ꓐꓰ ꓠꓲꓹ ꓡꓶꓽ ꓙꓳˍ ꓟ ꓔꓯ ꓪꓽ ꓟꓶ ꓠꓹ ꓟ ꓐꓱ ꓶ ꓚꓲ ꓛꓬ ꓔꓱꓹ ꓚꓲ ꓛꓬ ꓢꓲ ꓡꓲ ꓟ ꓗꓪ ꓐꓰ ꓡꓰ ꓬꓲ ꓚꓰ ꓥ ꓡꓳ꓿ ꓢꓲ ꓒꓽ ꓬꓰ-ꓢꓴ ꓡꓰ ꓐꓰ ꓔ ꓟ ꓠꓴ ꓠꓲꓹ ꓠꓬ ꓠꓬꓲꓸ ꓠꓬꓲ ꓗꓪ ꓛꓲ ꓣꓳ ꓠꓯꓸꓼ ꓗꓪ ꓬꓲꓼ ꓡ ꓟ ꓪꓴ-ꓢ ꓠꓴ ꓠꓲꓹ ꓥ ꓡꓳ꓿ ꓖꓳ ꓡꓱ ꓬꓲꓼ ꓡ ꓟ ꓠꓬ ꓣꓳ ꓔꓯ ꓓꓳꓽ ꓙ ꓟꓶ ꓡꓰ ꓝꓲ ꓟꓽ ꓟꓽ ꓥ꓿ ꓣꓳ ꓫꓸ ꓙꓵ ꓟꓶ ꓙꓲ ꓓꓴ ꓔꓯ ꓬꓲ ꓡꓰ ꓕꓲ ꓪꓽ ꓘꓳ ꓣꓴ ꓠꓹ ꓟ ꓐꓰ ꓣꓳ ꓶꓻ ꓔꓯ ꓟꓰ ꓙ ꓠꓹ ꓟ ꓥ ꓡꓳ꓿ ꓕꓱ ꓡꓱ ꓬꓰ ꓟ ꓗꓪ ꓐꓰ ꓢꓲ ꓒꓽ ꓡꓰ ꓣꓳ ꓠꓬ ꓮꓽ ꓟ ꓥ ꓟ ꓓꓴꓰ ꓣꓳˍ ꓟ ꓐꓰ ꓢꓲ ꓒꓽ ꓟꓲ ꓕꓲ ꓗꓪ ꓣꓳ ꓠꓬ ꓮ ꓟꓬ ꓛꓲ ꓒꓴ ꓓꓲ ꓡꓰˍ ꓟ ꓐꓯˍ ꓟ ꓓꓴꓰ ꓣꓳˍ ꓟ ꓔꓯ ꓟꓽ ꓖꓶ ꓔꓬ ꓟ ꓥ ꓡꓳ ꓐꓰ ꓕꓲ ꓐꓽ ꓪ ꓔꓲ ꓡꓰ ꓐꓰ ꓔ ꓡꓳ꓿ ꓕꓲ ꓐꓽ ꓪ ꓔꓲ ꓡꓰ ꓣꓳ ꓡꓰ ꓘꓴ ꓞꓲ ꓞꓳ ꓢꓲ ꓤ ꓐꓴ ꓗꓪ ꓐꓰ ꓣꓴˍ ꓐꓰ ꓪꓴ-ꓢ ꓠꓬꓲ ꓗꓴ ꓚ ꓗꓪ ꓔꓬ ꓟ ꓔꓯ ꓠꓲꓹ ꓟ ꓟꓽ ꓟꓬꓽ ꓠꓹ ꓟ ꓐꓰ ꓮ ꓟꓴ ꓕꓲ ꓕ ꓠꓲꓹ ꓗꓪ ꓛꓳ ꓢꓲ ꓚꓲ ꓛꓬ ꓬꓲ ꓙꓬ ꓐꓰ ꓢꓯꓼ ꓪ ꓔꓯ ꓮꓽ ꓔꓳ ꓔꓳ ꓟꓽ ꓐꓬ ꓠꓹ ꓟ ꓢꓯꓼ ꓖꓶ ꓗꓷ ꓟ ꓥꓳ꓿ ꓬꓳ-ꓦ ꓗꓪ ꓐꓰ ꓮ ꓕꓯ ꓟꓲ ꓧꓪꓸ ꓛꓲ ꓡꓲ ꓠꓹ ꓟ ꓫꓸ ꓕꓱ ꓟ ꓗꓪ ꓔꓱꓹ ꓠꓹ ꓟ ꓙꓽ ꓣꓳ ꓢꓲ ꓔꓬ ꓠꓹ ꓟ ꓐꓰ ꓠꓲꓹ ꓟ ꓠꓲꓹ ꓗꓪ ꓬꓲ ꓠꓯꓹ ꓟ ꓔꓯ ꓫꓬꓹ ꓦꓵ ꓠꓹ ꓟ ꓢꓳ ꓣꓴ ꓓꓴ ꓬꓲ ꓡꓯ꓿ ꓣꓳ ꓠꓬ ꓟꓽ ꓔꓬ ꓟꓽ ꓓ ꓣꓳ ꓬꓲꓼ ꓔꓬ ꓟ ꓗꓪ ꓐꓰ ꓡꓰ ꓙ ꓣꓳ ꓢꓲ ꓔꓬ ꓓꓴ ꓬꓲ ꓡꓯ꓿ ꓐ ꓡ ꓠꓬ ꓕꓲ ꓠꓬꓲ ꓡꓰ ꓕꓲ ꓠꓬꓲ ꓢꓲ ꓡꓲ ꓐꓰ ꓪꓽ ꓘꓴˍ ꓟ ꓓꓱꓹ ꓕ ꓟ ꓐꓰ ꓠ ꓠꓹ ꓠꓹ ꓟ ꓬꓲ ꓙꓵ ꓗꓷ ꓓꓴ ꓬꓲ ꓡꓯ꓿ ꓪꓴ-ꓢ ꓐꓰ ꓜꓲ ꓡꓴ ꓘꓳ ꓠꓹ ꓟ ꓐꓰ ꓢꓲ ꓒꓽ ꓐꓰ ꓕꓲ ꓪꓽ ꓔꓬ ꓟꓶ ꓠꓹ ꓟ ꓐꓱ ꓶ ꓟꓴꓽ ꓗꓪ ꓔꓬ ꓟ ꓡꓰ ꓐꓰ ꓔꓬ ꓓꓴ ꓬꓲ ꓡꓯ꓿ ꓔꓱꓹˍ ꓟ ꓢꓲ ꓠꓲ ꓙꓳˍ ꓟ ꓙ ꓣꓳˍ ꓟ ꓗꓪ ꓔꓲ ꓢꓳ ꓓꓴ ꓥ ꓟ ꓟꓹ ꓟ ꓟ ꓡꓲ ꓔꓯ ꓣꓳ ꓓꓴꓽ ꓙˍ ꓟ ꓠꓲꓹ ꓗꓪ ꓬꓲꓻ ꓙ ꓠꓹ ꓟ ꓪꓽ ꓘꓴ ꓢꓲ ꓬꓲ ꓟꓶ ꓢꓰꓼ ꓗꓷ ꓟ ꓥ ꓡꓳ꓿ ꓕꓱ ꓕꓲ ꓑ ꓗꓪ ꓠꓬ ꓟꓸ ꓒ ꓐꓲ ꓔ ꓥꓪ ꓬꓳ ꓢꓲ ꓡꓲ ꓐꓰ ꓟ ꓖꓶ ꓡ ꓟ ꓢꓲ ꓙ ꓟꓳ ꓙ ꓚꓱꓹ ꓔꓯ ꓠ ꓠꓹ ꓘꓳ ꓣꓴ ꓓꓴ ꓬꓲ ꓡꓯ꓿ ꓮ ꓣꓱ ꓐꓰ ꓡꓲ ꓢꓴ ꓢꓯꓼ ꓠ ꓠꓹ ꓔꓬ ꓢꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓪꓴꓽ ꓟꓴ ꓡ ꓟ ꓜꓶꓻ ꓦꓬꓼ ꓠꓬꓲ ꓗꓪ ꓣꓳ ꓡꓲ ꓢꓴ ꓐꓯˍ ꓟ ꓚꓲꓸ ꓟꓶ ꓓꓴ ꓡꓲ ꓢꓴ ꓖꓪꓽ ꓫꓵꓽ ꓣꓱꓽ ꓫꓵꓽ ꓐꓰ ꓟꓽ ꓓ ꓣꓳ ꓚꓲꓸ ꓟ ꓣꓳ ꓡꓲ ꓢꓴ ꓕꓳ ꓶ ꓕꓱ ꓟ ꓔꓯ ꓢꓷꓸ ꓢꓴ ꓮꓽ ꓘꓶꓸ ꓟꓽ ꓙꓳˍ ꓮꓽ ꓘꓶꓸ ꓟꓽ ꓠꓬꓲˍ꓿ ꓮꓸ ꓫꓵ ꓪꓴꓸ ꓠꓬꓲ ꓕꓱ ꓡꓱ ꓗꓷ ꓡꓰˍ ꓥ꓿ ꓣꓳ ꓕꓱ ꓟ ꓫꓸ ꓪ ꓥ ꓟꓲ ꓣꓳ ꓥꓳꓽ ꓚꓲ ꓚꓲ ꓕꓱ ꓟꓽ ꓐ ꓡ ꓠꓲꓸ ꓐꓯꓼ ꓥꓳꓽ ꓫꓳꓹ ꓢꓷꓸ ꓕꓱ ꓟ ꓬꓲ ꓫꓱꓹ ꓣꓳ ꓐꓳ ꓠꓯꓸꓼ ꓗꓪ ꓙꓳ ꓔꓬ ꓡꓳ꓿ ꓕꓱ ꓟ ꓠꓬ ꓞꓳ ꓫꓵꓽ ꓕꓲ ꓫꓵꓽ ꓔꓯ ꓠꓲꓸ ꓐꓯꓼ ꓞꓳ ꓫꓵꓽ ꓕꓲ ꓫꓵꓽ ꓡꓰ ꓗꓪꓸ ꓬꓰˍ ꓟ ꓠꓬꓲꓸ ꓬꓰˍ ꓟ ꓬꓲ ꓚꓱꓹ ꓥ ꓡꓳ꓿ ꓬꓲꓼ ꓤ ꓠꓬꓲ ꓤ ꓐꓴ ꓠꓬꓲꓸ ꓠꓬꓲ ꓣꓳ ꓟꓬ ꓟ ꓗꓴꓷꓼ ꓗꓪ ꓟꓬꓽ ꓠꓬꓲ ꓕꓱ ꓟ ꓔꓯ ꓣꓳ ꓔꓳꓹ ꓜꓳꓽ ꓔꓬ ꓥꓳ꓿ ꓬꓲꓼ ꓤ ꓠꓬꓲ ꓤ ꓐꓴ ꓮꓸ ꓫꓵ ꓪꓴꓸ ꓠꓬꓲ ꓥ ꓡ꓿ ꓣꓳ ꓐꓳ ꓮꓸ ꓠꓶꓸ ꓕꓲ ꓙꓵꓹ ꓗꓪ ꓐꓰ ꓣꓳ ꓢꓷꓸ ꓠꓲꓹ ꓢꓪꓸ ꓕꓯ ꓡꓳꓽ ꓟꓲꓽ ꓕꓳ ꓶ ꓔꓯ ꓟꓽ ꓢꓳ ꓟꓽ ꓓ ꓢꓳ ꓞꓲ ꓟ ꓔꓯ ꓣꓳ ꓛꓳ ꓛꓲˍ ꓪ꓿ ꓖꓳ ꓟ ꓡꓰ ꓐꓰ ꓣꓳ ꓡꓲ ꓢꓴ ꓫꓴꓽ ꓫꓴꓽ ꓔꓬ ꓟ ꓟꓵꓽ ꓮꓽ ꓘꓶꓸ ꓟꓽ ꓙꓳ꓿ ꓣꓳ ꓡꓲ ꓢꓴ ꓓꓰꓽ ꓔꓬ ꓟ ꓟꓵꓽ ꓥ ꓔ ꓑꓳꓸ ꓗꓪ ꓠꓲꓸ ꓐꓯꓼ ꓡꓳꓽ ꓟꓲꓽ ꓫꓵꓽ ꓮꓽ ꓟꓬꓹ ꓫꓳꓹ ꓢꓷꓸ ꓠꓬꓹ ꓡ ꓥꓳ꓿ ꓖꓳ ꓕꓯ ꓣꓳ ꓐꓳ ꓫꓸ ꓪ ꓕꓱˍ ꓟ ꓚꓱꓹ ꓥ ꓔ ꓑꓳꓸ ꓗꓪ ꓣꓳ ꓥꓳꓽ ꓗꓪ ꓐꓰ ꓫꓸ ꓕꓱˍ ꓟ ꓓꓯꓽ ꓢꓲ ꓢꓳ ꓥꓳꓽ ꓔꓯ ꓟꓬꓽ ꓠꓬꓲ ꓣꓱꓽ ꓠꓹ ꓟ ꓬꓲ ꓚꓱꓹ ꓗꓷ ꓡꓰꓳ꓿ ꓕꓱ ꓡꓱ ꓐꓰ ꓕꓲ ꓜꓶꓻ ꓐꓰ ꓕꓲ ꓜꓶꓻ ꓕꓱ ꓡꓱ ꓗ ꓡ ꓕꓯ ꓠꓬꓲꓸ ꓠꓬꓲ ꓟ ꓣꓳ ꓡꓲ ꓢꓴ ꓐꓴ ꓣꓳ ꓥꓳꓽ ꓔꓯ ꓕꓳ ꓕꓳ ꓠꓷꓼ ꓠꓷꓼ ꓮꓽ ꓘꓶꓸ ꓐꓯ ꓟꓽ ꓗꓴꓸ ꓡꓰ꓿ ꓕꓱ ꓟ ꓠꓬ ꓢꓴ ꓫꓵꓽ ꓡꓰ ꓗꓪꓸ ꓢꓷꓸ ꓣꓳ ꓫꓵꓽ ꓣꓳ ꓕꓳ ꓶ ꓣꓳ ꓡꓲꓽ ꓒꓲꓼ ꓔꓯ ꓟꓶꓽ ꓡꓰ ꓝꓲˍ ꓟ ꓬꓲ ꓚꓱꓹ ꓕꓱ ꓡꓱ ꓗ ꓡ ꓟ ꓥ ꓡꓳ꓿ ꓬꓲꓼ ꓤ ꓠꓬꓲ ꓤ ꓐꓴ ꓕꓱ ꓟ ꓠꓬ ꓢꓴ ꓡꓰ ꓗꓪꓸ ꓔ ꓟ ꓔꓯ ꓠꓬꓲꓸ ꓔ ꓟ ꓔꓯ ꓣꓳ ꓘꓳ ꓣꓴ ꓔꓬ ꓟ ꓪꓴꓸ ꓠꓬꓲ ꓣꓳ ꓥꓳꓽ ꓐꓰ ꓣꓳ ꓡꓲꓽ ꓒꓲꓼ ꓠꓬ ꓮꓽ ꓜ ꓜ ꓟꓶꓽ ꓡꓰˍ ꓟ ꓗꓪ ꓜꓰꓼ ꓡꓰˍ ꓥꓳ꓿ ꓮ ꓟꓶ ꓠꓬ ꓗꓴꓷꓼ ꓙꓲꓽ ꓚꓱꓹ ꓗꓪ ꓥ ꓟꓲ ꓧꓶꓸ ꓕꓯ ꓟ ꓜꓶꓻ ꓦꓬꓼ ꓡꓰ ꓟꓽ ꓗꓷ ꓡꓰ ꓒꓳꓹ ꓡ ꓪ꓿ ꓖꓳ ꓟ ꓡꓰ ꓐꓰ ꓚꓲ ꓛꓬ ꓟꓵꓽ ꓗꓪ ꓔꓬ ꓟ ꓞꓳ ꓫꓵꓽ ꓔꓯ ꓖꓼ ꓢꓷꓸ ꓞꓳ ꓫꓵꓽ ꓡꓲꓽ ꓒꓲꓼ ꓕꓳ ꓶ ꓔꓯ ꓟꓸ ꓠ ꓟꓹ ꓟꓲ ꓙꓲ ꓪ ꓪ ꓡ ꓪ꓿ ꓖꓳ ꓟ ꓔꓯ ꓣꓳ ꓐꓳ ꓣꓱꓽ ꓪ ꓡ ꓣꓱꓽ ꓐ ꓡ ꓠꓹ ꓟ ꓣꓳ ꓢꓯꓼ ꓕꓵꓼ ꓠ ꓗꓹ ꓡꓳ꓿ ꓬꓲꓼ ꓤ ꓠꓬꓲ ꓤ ꓐꓴ ꓠꓬꓲꓸ ꓠꓬꓲ ꓕꓲ ꓕꓲ ꓚꓱꓹ ꓗꓪ ꓥ ꓟꓲ ꓣꓳ ꓡꓲ ꓢꓴ ꓡꓲꓽ ꓒꓲꓼ ꓐꓰ ꓕꓳ ꓶ ꓜꓴ ꓚꓰ ꓗꓪ ꓐꓰ ꓢꓯꓼ ꓕꓵꓼ ꓔꓬ ꓟ ꓥ ꓡꓳ꓿ ꓠꓬꓲꓸ ꓠꓬꓲ ꓗꓴꓷꓼ ꓙꓲꓽ ꓚꓱꓹ ꓗꓪ ꓣꓱꓽ ꓐ ꓡ ꓢꓴ ꓥ ꓟꓲ꓾ ꓝꓮꓲ ꓞꓳ ꓘꓹ ꓘꓴꓽ ꓗꓪ ꓘꓴ ꓜꓲ ꓞꓳ ꓘꓴꓽ ꓗꓪ ꓥ ꓟꓲ ꓣꓳ ꓕꓳ ꓶ ꓔꓯ ꓣꓳ ꓔꓬ ꓟ ꓟꓵꓽ ꓗꓪ ꓟꓸ ꓐ ꓡ ꓠꓹ ꓟ ꓐꓱ ꓶ ꓮꓽ ꓙꓵ ꓢꓴ ꓢꓷꓸ ꓠꓹ ꓟ ꓣꓳ ꓢꓯꓼ ꓕꓵꓼ ꓠ ꓗꓹ ꓡꓳ꓿ ꓕꓲ ꓟ ꓠꓬ ꓕꓲ ꓜꓶꓻ ꓐꓰ ꓕꓲ ꓜꓶꓻ ꓣꓱꓽ ꓡ ꓟ ꓣꓳ ꓡꓲ ꓢꓴ ꓕꓳ ꓶ ꓝꓮꓲ ꓣꓳ ꓡꓲꓽ ꓒꓲꓼ ꓔꓯ ꓟꓽ ꓟꓶꓽ ꓡꓰ ꓠꓹ ꓟ ꓐꓱ ꓶ ꓠꓬꓲꓸ ꓠꓬꓲ ꓣꓳ ꓢꓯꓼ ꓕꓵꓼ ꓠꓹ ꓟ ꓚꓱꓹ ꓥꓪ ꓐꓯ ꓠꓲꓹ ꓫꓵˍ ꓟ ꓥ ꓡꓳ꓿ ꓠꓬꓲꓸ ꓠꓬꓲ ꓥꓪ ꓠꓴꓽ ꓕꓲ ꓜꓶꓻ ꓗꓪ ꓟꓲ ꓗꓷ ꓕꓽ ꓠꓬ ꓛꓲ ꓡ ꓟ ꓜꓶꓻ ꓤ ꓠꓱ ꓟ ꓞꓲ ꓐꓴ ꓔꓯ ꓮ ꓡꓲ ꓬꓲꓼ ꓢꓷ ꓐꓯ ꓟꓸ ꓓꓴ ꓙꓽ ꓔ ꓡ꓿ ꓗꓳ ꓟ ꓪꓴꓸ ꓠꓬꓲ ꓬꓲꓼ ꓤ ꓠꓬꓲ ꓤ ꓐꓴ ꓣꓳ ꓑ ꓡ ꓟ ꓚꓱꓹ ꓗꓪ ꓐꓰ ꓣꓳ ꓥꓳꓽ ꓔꓯ ꓮ ꓕꓯ ꓥ ꓟꓲ ꓢꓳ ꓣꓳ ꓪ ꓡꓰ ꓝꓲ꓿ ꓝꓮꓲ ꓕꓲ ꓦꓲ ꓡ ꓞꓳ ꓤ ꓠꓱ ꓟ ꓞꓲ ꓐꓴ ꓐꓰ ꓫꓸ ꓕꓱˍ ꓕꓯ ꓣꓳ ꓥꓳꓽ ꓔꓯ ꓕꓳ ꓕꓳ ꓠꓷꓼ ꓠꓷꓼ ꓕꓱ ꓪ ꓡꓰ ꓝꓲ꓿ ꓠꓱꓸ ꓐꓯꓼ ꓥꓳꓽ ꓟꓽ ꓫꓱꓹ ꓫꓱꓹ ꓕꓱ ꓪ ꓡꓰ ꓝꓲ꓿ ꓮꓸ ꓫꓵ ꓪꓴꓸ ꓠꓬꓲ ꓥ ꓡ꓿ ꓡꓳꓽ ꓟꓲꓽ ꓥꓳꓽ ꓕꓱ ꓟ ꓠꓬ ꓙꓳꓽ ꓦꓲ ꓗꓪ ꓢꓷꓸ ꓠꓲꓹ ꓙꓳꓽ ꓗꓪ ꓣꓱꓽ ꓔꓬ ꓟ ꓪꓴꓸ ꓠꓬꓲ ꓝꓮꓲ ꓠꓱꓸ ꓐꓯꓼ ꓢꓴ ꓐꓰ ꓫꓸ ꓕꓱˍ ꓕꓯ ꓣꓱꓽ ꓬꓰˍ ꓟ ꓪꓴꓸ ꓠꓬꓲ ꓣꓳꓽ ꓮꓽ ꓘꓶꓸ ꓢꓳ ꓟꓽ ꓛꓲ꓿ ꓣꓳꓽ ꓥꓳꓽ ꓔꓯ ꓟꓲ ꓡꓲ ꓗꓷ ꓢꓲ ꓢꓯꓼ ꓥꓳꓽ ꓣꓱꓽ ꓔꓬ ꓑꓶˍ ꓠꓬ ꓡꓲ ꓢꓴ ꓥ ꓐꓯ ꓥ ꓟꓲ ꓠꓴ ꓡꓲ ꓢꓴ ꓕꓳ ꓶ ꓟꓽ ꓢꓷꓸ ꓔ ꓟ ꓪꓴꓸ ꓠꓬꓲ ꓕꓲ ꓐꓶꓽ ꓠꓬ ꓠꓴ ꓡꓲ ꓢꓴ ꓟꓽ ꓒꓬꓱꓼ ꓡꓰꓳ꓿ ꓬꓲꓼ ꓤ ꓠꓬꓲ ꓤ ꓐꓴ ꓮꓸ ꓫꓵ ꓪꓴꓸ ꓠꓬꓲ ꓥ ꓡ꓿ ꓣꓳ ꓡꓲ ꓢꓴ ꓐꓴ ꓕꓲ ꓠꓲꓹ ꓕꓲ ꓪꓽ ꓜꓲꓼ ꓡꓯꓽ ꓘꓳ ꓢꓷꓸ ꓫꓸ ꓕꓱ ꓡꓯꓽ ꓘꓳ ꓠꓬ ꓟꓬꓽ ꓠꓬꓲ ꓠꓬ ꓡꓳꓽ ꓟꓲꓽ ꓥꓳꓽ ꓕꓱ ꓡ ꓥ꓿ ꓢꓷꓸ ꓙ ꓟꓳ ꓙ ꓚꓱꓹ ꓙꓳꓽ ꓬꓲꓹ ꓖꓶ ꓚꓱꓹ ꓥ ꓔ ꓑꓳꓸ ꓗꓪ ꓥ ꓟꓲ ꓣꓳꓽ ꓥꓳꓽ ꓡꓰ ꓕꓱ ꓟꓽ ꓗꓴꓸ꓿ ꓢꓴ ꓥꓳꓽ ꓔꓯ ꓣꓱꓽ ꓢꓷꓸ ꓕꓱ ꓠ ꓗꓷ ꓡꓰ꓿ ꓕꓱ ꓡꓰ ꓗꓷ ꓡꓰ ꓕꓯ ꓠꓯ ꓣꓳꓽ ꓥꓳꓽ ꓠꓬ ꓟꓶꓽ ꓡꓰꓳ꓿ ꓡꓰ ꓟꓽ ꓗꓷ ꓡꓰ ꓠꓹ ꓟ ꓐꓱ ꓶ ꓠꓬꓲꓸ ꓠꓬꓲ ꓗꓪ ꓐꓰ ꓢꓷꓸ ꓠꓲꓹ ꓢꓷꓸ ꓔ ꓢꓴ ꓥ ꓟꓲ ꓣꓳꓽ ꓥꓳꓽ ꓗꓪ ꓟꓽ ꓙꓳˍ ꓟ ꓫꓸ ꓪ ꓘꓶꓽ ꓥ ꓔ ꓑꓳꓸ ꓔꓯˍ ꓟꓲ ꓬꓲ ꓟꓸ ꓟꓲ ꓒꓳꓹ ꓢꓷꓸ ꓐꓯ ꓟꓸ ꓖꓶ ꓠ ꓔ ꓥ꓿ ꓕꓱ ꓟ ꓔꓯ ꓣꓳ ꓕꓲ ꓜꓶꓻ ꓐꓰ ꓕꓲ ꓜꓶꓻ ꓣꓱꓽ ꓔꓬ ꓐꓷˍ ꓠꓬ ꓣꓳ ꓡꓲ ꓢꓴ ꓕꓳ ꓶ ꓗꓪ ꓫꓸ ꓪ ꓘꓶꓽ ꓬꓲ ꓚꓳꓹ ꓬꓲ ꓫꓵꓼ ꓥ ꓟꓲ ꓓꓳ ꓡ꓿ ꓝꓮꓲ ꓖꓳ ꓬꓲ ꓫꓵꓼ ꓟ ꓗꓪ ꓐꓰ ꓕꓲ ꓢꓸ ꓕꓲ ꓢꓸ ꓟꓬꓽ ꓡ ꓠꓬ ꓐꓲ ꓜꓲꓼ ꓟ ꓣꓳ ꓡꓲ ꓢꓴ ꓥꓳꓽ ꓔꓯ ꓣꓳ ꓣꓱꓽ ꓪ ꓡ ꓥꓳ꓿ ꓣꓱꓽ ꓫꓵꓽ ꓣꓱꓽ ꓟꓶ ꓥ ꓔ ꓑꓳꓸ ꓥ ꓟꓲ ꓞꓳ ꓙꓳ ꓢꓯꓸ ꓔꓬ ꓟ ꓜꓶꓻ ꓥ ꓔ ꓑꓳꓸ ꓗꓪ ꓥ ꓟꓲ ꓟꓽ ꓪꓽ ꓡꓰ ꓒꓳꓹ ꓡꓶꓸ ꓔ ꓟ ꓪꓴꓸ ꓠꓬꓲ ꓖꓳ ꓟ ꓐꓰ ꓖꓼ ꓢꓷꓸ ꓣꓳ ꓫꓸ ꓪ ꓥꓳꓽ ꓔꓯˍ ꓟꓲ ꓬꓲ ꓫꓵꓼ ꓫꓬꓹ ꓠ ꓔꓳꓸ ꓫꓵꓽ ꓬꓲ ꓫꓵꓼ ꓒꓳꓹ ꓡꓶꓸ ꓠ ꓔꓳꓸ ꓫꓵꓽ ꓙꓳ ꓥ ꓟꓲ ꓮꓽ ꓙꓵ ꓒꓳꓹ ꓡꓶꓸ ꓢꓷꓸ ꓣꓱꓽ ꓓꓴ ꓬꓰ ꓡꓯ꓿ ꓕꓲ ꓟ ꓠꓬ ꓣꓳ ꓡꓲ ꓢꓴ ꓕꓳ ꓶ ꓟꓽ ꓟꓶ ꓡꓲ ꓠꓹ ꓟ ꓚꓱꓹ ꓬꓲ ꓚꓰ ꓕꓲ ꓟ ꓥꓳ ꓐꓰ ꓓꓵꓽ ꓙꓽ ꓢꓷ ꓮꓽ ꓙꓵ ꓢꓴ ꓔꓯ ꓢꓷꓸ ꓙ ꓟꓳ ꓙ ꓠꓲꓹ ꓫꓵˍ ꓥꓳ꓿ ꓪꓸ ꓜꓲ ꓪꓴꓽ ꓟꓴ ꓡ ꓟ ꓡꓲ ꓢꓴ ꓫꓵꓽ ꓪꓴꓽ ꓟꓴ ꓡ ꓟ ꓡꓲ ꓒꓲꓼ ꓐꓰ ꓮꓸ ꓓꓲꓽ ꓡꓳꓸ ꓐꓲˍ ꓟ ꓡꓲ ꓢꓴ ꓕꓳ ꓶ ꓔꓯ ꓣꓳ ꓐꓳ ꓣꓱꓽ ꓪ ꓡꓰ ꓝꓲ ꓣꓱꓽ ꓐ ꓡꓰ ꓝꓲ ꓐꓰ ꓢꓯꓼ ꓖꓶ ꓠꓲꓹ ꓫꓵˍ ꓥꓳ꓿ ꓮꓽ ꓙꓵ ꓢꓴ ꓧꓪꓸ ꓧꓪ ꓔꓬ꓿ ꓕꓲ ꓕꓲ ꓐꓹ ꓗꓪ ꓠꓬ ꓮ ꓣꓱꓽ ꓡꓲ ꓢꓴ ꓢꓰꓽ ꓔꓯ ꓠꓹ ꓠꓹ ꓢꓰꓽ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓴ ꓣꓳ ꓟꓴꓽ ꓗꓪ ꓡꓲ ꓫꓵꓽ ꓔꓯ ꓒꓴ ꓖꓶ ꓩꓴ ꓡ ꓥꓳ꓿ ꓠꓹ ꓠꓹ ꓘꓳ ꓣꓴ ꓢꓲ ꓢꓰꓼ ꓪꓽ ꓣꓳ ꓓꓴ ꓬꓲ ꓡꓯ ꓮꓽ ꓙꓵ ꓢꓴ ꓧꓪ ꓧꓪ꓿ ꓘꓴ꓿ ꓠꓲꓹ ꓟ ꓫꓸ ꓓꓴ ꓙꓪ ꓕꓯ ꓥ ꓟꓲ ꓪꓽ ꓘꓴ꓿ ꓤ ꓠꓬꓲ ꓡ ꓓꓴ ꓙꓪ ꓕꓯ ꓥ ꓟꓲ ꓪꓽ ꓘꓴ꓿ ꓪꓽ ꓘꓴ ꓟ ꓠꓬ ꓣꓳ ꓶ ꓥ ꓡꓳ꓿ ꓖꓶ ꓙ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓬ ꓡꓳ꓿ ꓮ ꓓꓲ ꓮ ꓟꓲ ꓐꓱ ꓶ ꓥ ꓟꓲ ꓪꓽ ꓘꓴ꓿ ꓐꓹ ꓐ ꓟ ꓟ ꓐꓱ ꓶ ꓥ ꓟꓲ ꓪꓽ ꓘꓴ꓿ ꓠꓲꓹ ꓠꓴ ꓔꓬ ꓢꓴ ꓐꓱ ꓶ ꓥ ꓟꓲ ꓪꓽ ꓘꓴ꓿ ꓠꓲꓹ ꓜꓳ ꓔꓬ ꓢꓴ ꓐꓱ ꓶ ꓥ ꓟꓲ ꓪꓽ ꓘꓴ꓿ ꓪꓽ ꓘꓴ ꓟ ꓠꓬ ꓣꓳ ꓶ ꓥ ꓡꓳ꓿ ꓖꓶ ꓙ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓽ ꓙꓽ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓽ ꓟꓲ ꓟꓴ ꓘꓶ ꓝꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓽ ꓔꓬ ꓓꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓽ ꓙꓽ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓽ ꓟꓲ ꓟꓴ ꓘꓶ ꓝꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓽ ꓔꓬ ꓡꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓽ ꓔꓬ ꓡꓳ ꓖꓶ ꓙꓳ ꓫꓱ ꓙꓳ ꓟ ꓓꓳꓽˍ ꓟ